ꓠꓬꓲꓸ ꓠꓬꓲ ꓗꓪ ꓣꓳ ꓢꓯꓼ ꓪꓽ ꓣꓴ ꓠ ꓔ ꓟ ꓢꓲ ꓫꓸ ꓕꓳ ꓶ ꓞꓲ ꓠꓬ ꓬꓳ-ꓦ ꓕꓳ ꓶ 20 ꓕꓱ 1 ꓝꓲ ꓗꓪ ꓐꓰ 2 ꓝꓲ ꓗꓪ ꓞꓲ ꓐꓰ 11 ꓝꓲ ꓗꓪ ꓐꓰ 18 ꓝꓲ ꓗꓪ ꓞꓲ ꓥ ꓢꓲ ꓠꓬꓲ ꓢꓲ ꓫꓸ ꓕꓳ ꓶ ꓗꓪ ꓢꓯꓸ ꓬꓲꓼ ꓡ ꓗꓷ ꓟ ꓢꓲ ꓒꓽ ꓬꓰ-ꓢꓴ ꓠꓬ ꓟ-ꓖ-ꓓ-ꓡꓲ ꓢꓴ ꓟ-ꓡꓲ ꓔꓯ ꓬꓲ ꓖꓳ ꓓꓱ ꓟꓳꓻ ꓖꓶˍ ꓟ ꓢꓲ ꓫꓸ ꓕꓳ ꓶ ꓥ ꓡꓳ꓿ ꓬꓲ ꓪꓴꓸ ꓕꓯ ꓟ-ꓡꓲ ꓠꓬ ꓢꓲ ꓒꓽ ꓬꓰ-ꓢꓴ ꓥ ꓟ ꓔꓯ ꓟꓽ ꓚ ꓪ ꓔꓬ꓿ ꓗꓸ ꓠꓯꓸ ꓕꓯ ꓢꓲ ꓒꓽ ꓬꓰ-ꓢꓴ ꓡꓰ ꓟ-ꓡꓲꓳ ꓐꓰ ꓘꓴꓽ ꓗꓸ ꓕꓯ ꓬꓲ ꓠꓬ ꓬꓰ-ꓢꓴ ꓥ ꓟ ꓢꓷꓸ ꓡꓰꓳ ꓐꓰ ꓢꓲ ꓫꓸ ꓕꓳ ꓶ ꓗꓪ ꓐꓯ ꓔ ꓡꓳ꓿ ꓕꓲ ꓟꓵꓽ ꓕꓲ ꓫꓵꓻ ꓗꓪ ꓔꓬ ꓟ ꓗ-ꓕꓳ-ꓡꓲ ꓘꓴ ꓜꓲ ꓞꓳ ꓐꓴ ꓠꓬ ꓠꓬꓲꓸ ꓠꓬꓲ ꓗꓪ ꓟ-ꓖ-ꓓ-ꓡꓲ ꓢꓴ ꓟ-ꓡꓲ ꓑꓮꓲ ꓟꓰ-ꓣꓲ ꓟ-ꓓ-ꓡꓲ ꓑꓮꓲ ꓔꓯ ꓬꓲꓻ ꓔꓬ ꓟ ꓥ ꓡꓳ꓿ ꓬꓲ ꓞꓳ ꓙꓳ ꓗꓷ ꓟ ꓤꓶꓻ ꓔꓯ ꓣꓳ ꓡꓳꓸ ꓠꓬꓲ ꓡꓯ ꓟꓰ-ꓣꓲ ꓟ-ꓓ-ꓡꓲ ꓐꓰ ꓐꓯ ꓟ ꓟ-ꓖ-ꓓ-ꓡꓲ ꓢꓴ ꓟ-ꓡꓲ ꓐꓯ ꓟ ꓠꓬ ꓥꓶˍ ꓟ ꓠꓲꓽ ꓫꓵꓽ ꓟ-ꓡꓲ ꓙꓲˍ ꓟ ꓔꓯ ꓟꓶ ꓗꓷ ꓢꓴ ꓥ ꓡꓳ꓿ ꓬꓲ ꓠꓬ ꓢꓲ ꓒꓽ ꓬꓰ-ꓢꓴ ꓠꓻ ꓫꓸ ꓖꓶˍ ꓟ ꓔꓯ ꓘꓳ ꓣꓴ ꓟꓶ ꓗꓷ ꓢꓲ ꓥꓶˍ ꓟ ꓦ ꓔꓯꓹ ꓟ ꓗꓪ ꓐꓰ ꓓꓻ ꓡꓰˍ ꓕꓯ ꓬꓰ-ꓢꓴ ꓗꓸ ꓠꓯꓸ ꓞꓳ ꓢꓴ ꓕꓲ ꓣꓳ ꓒꓬꓱꓼ ꓡ ꓗꓷꓳ꓿ ꓢꓲ ꓒꓽ ꓬꓰ-ꓢꓴ ꓬꓲ ꓝꓲ ꓓꓴ ꓐꓴ ꓶꓼ ꓓꓳ ꓫꓱꓹ ꓓꓳ ꓟꓬꓱꓽ ꓬꓰˍ ꓟ ꓗꓪ ꓝꓲ ꓓꓴ ꓐꓴ ꓔꓯ ꓣꓱꓽ ꓚ ꓢꓲ ꓪꓴ-ꓢ ꓟꓬꓱꓽ ꓬꓰ ꓢꓴ ꓕꓲ ꓣꓳˍ ꓡꓰ ꓐꓰ ꓣꓳ ꓟꓳꓻ ꓪˍ ꓟ ꓥ ꓡꓳ꓿ ꓢꓲ ꓒꓽ ꓬꓰ-ꓢꓴ ꓡꓰ ꓟꓸ ꓖꓶˍ ꓟ ꓚ ꓟꓸ ꓖꓶ ꓡ ꓟ ꓶꓼ ꓓꓳ ꓫꓱꓹ ꓓꓳ ꓔꓯ ꓠꓽ ꓠꓹ ꓢꓲ ꓠꓬꓲ ꓢꓲ ꓒꓽ ꓬꓰ-ꓢꓴ ꓬꓲꓻ ꓗꓷ ꓟ ꓪꓽ ꓠꓬꓲ ꓓꓴ ꓟꓬꓱꓽ ꓔꓯ ꓢꓷꓸ ꓙ ꓟꓳ ꓙ ꓢꓴ ꓕꓲ ꓣꓳˍ ꓟꓲ ꓥ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓬꓴ-ꓔ ꓡ ꓞꓳ ꓐꓴ ꓡꓰ ꓘꓶꓽ ꓙꓲˍ ꓟ ꓔꓯ ꓔꓳꓹ ꓜꓳꓽˍ ꓟ ꓙꓵꓹ ꓗꓪ ꓬꓲ ꓝꓲ ꓓꓴ ꓐꓴ ꓮꓽ ꓙꓵ ꓠꓬ ꓔꓶꓹ ꓗꓷ ꓥ ꓟꓲ ꓟ-ꓡꓲ ꓠꓬ ꓢꓲ ꓒꓽ ꓐꓰ ꓕꓲ ꓪꓽ ꓦꓰꓼ ꓔꓴ ꓔꓬ ꓟ ꓡꓰ ꓐꓰ ꓡꓳꓸ ꓬꓰ ꓗꓪ ꓞꓲ ꓟꓹ ꓟ ꓟ-ꓡꓲ ꓐꓰ ꓕꓲ ꓪꓽ ꓢꓲ ꓒꓽ ꓬꓰ-ꓢꓴ ꓬꓲ ꓡꓯꓼ ꓐꓳ ꓔꓶꓸ ꓓꓴ ꓞꓲ ꓓꓰꓽ ꓗꓪ ꓔꓬ ꓖꓶ ꓢꓴˍ ꓟꓲ ꓥ ꓡꓳ꓿ ꓧꓶꓸ ꓕꓯ ꓗꓪ ꓝꓴꓲ ꓙꓳ ꓢꓴ ꓢꓴ ꓡꓰ ꓡꓳ ꓔ ꓟ ꓟꓶ ꓢꓴ ꓠꓬ ꓢꓲ ꓒꓽ ꓬꓰ-ꓢꓴ ꓬꓲ ꓢꓯꓸ ꓬꓲꓼ ꓡ ꓟ ꓔꓯ ꓬꓲ ꓪꓴꓸ ꓟꓳꓻ ꓗꓷ ꓢꓴ ꓕꓲ ꓣꓳ ꓒꓬꓱꓼ ꓡꓺꓳ꓿ ꓕꓱ ꓟ ꓠꓬ ꓬꓲ ꓠꓬ ꓢꓲ ꓒꓽ ꓬꓰ-ꓢꓴ ꓔꓯ ꓦ ꓡꓱ ꓐꓳˍ ꓟ ꓢꓲ ꓒꓽ ꓐꓱ ꓶ ꓣꓱꓽ ꓚ ꓬꓲꓻ ꓚ ꓟ ꓪꓴꓸ ꓠꓬꓲ ꓥ ꓡꓳ꓿ ꓕꓱ ꓕꓲ ꓚꓱꓹ ꓠꓬ ꓣꓳ ꓐꓱ ꓶ ꓓꓵꓽ ꓙ ꓠꓬꓲ ꓓꓴ ꓔꓯ ꓢꓳ ꓓꓴ ꓥ ꓡꓳ꓿ ꓣꓳ ꓮꓽ ꓙꓵ ꓔꓯ ꓬꓲ ꓥꓳꓽ ꓡꓰ ꓬꓲꓻ ꓛꓬ ꓡꓰ ꓟ ꓕꓲ ꓙꓰ ꓠꓽ ꓙꓳˍ ꓡꓳ꓿ ꓣꓳ ꓤꓶꓻ ꓗꓪ ꓬꓲ ꓥꓳꓽ ꓡꓰ ꓗꓷ ꓟ ꓖꓳ ꓕꓲ ꓟ ꓑꓶꓸ ꓓꓴ ꓝꓮꓲ ꓕꓲ ꓧꓪꓹ ꓓꓵꓽ ꓙ ꓠꓲꓹ ꓟꓽ ꓫꓵ ꓠꓽ ꓞꓲ ꓬꓲꓻ ꓛꓬ ꓡꓰ ꓬꓲ ꓥꓳꓽ ꓡꓰ ꓟ ꓖꓳ ꓟ ꓔꓯ ꓓꓵꓽ ꓙ ꓠꓬꓲˍ ꓕ ꓑꓳꓸ ꓣꓳ ꓔꓯ ꓫꓸ ꓔꓳ ꓡꓰ ꓝꓲˍ ꓟ ꓠꓽ ꓙꓳˍ ꓡꓳ꓿ ꓣꓳ ꓕꓲ ꓣꓳ ꓡꓰ ꓕꓲ ꓣꓳ ꓗꓪ ꓣꓳ ꓟꓽ ꓧꓪ ꓟ ꓟꓽ ꓐ ꓡ ꓟ ꓢꓯꓼ ꓐꓽˍ ꓟ ꓟꓬꓽ ꓡꓰ ꓠꓲꓸ ꓡꓰ ꓠꓽ ꓙꓳ ꓗꓴˍ ꓡꓳ꓿ ꓢꓲ ꓒꓽ ꓬꓰ-ꓢꓴ ꓠꓬ ꓣꓳ ꓐꓳ ꓔꓯ ꓜꓲꓻˍ ꓟ ꓔꓯ ꓬꓰ ꓠꓹ ꓟ ꓝꓴꓲ ꓗꓪ ꓐꓰ ꓡꓲ ꓓꓳ ꓡ ꓠꓹ ꓟ ꓘꓴꓽ ꓔꓬ ꓡꓳ꓿ ꓟ-ꓖ-ꓓ-ꓡꓲ ꓢꓴ ꓟ-ꓡꓲ ꓠꓬ ꓬꓲ ꓤꓶꓻ ꓔꓯ ꓪ ꓜꓲ ꓜꓲꓻˍ ꓟ ꓞꓳ ꓜꓳ ꓙꓳ ꓗꓪ ꓐꓰ ꓬꓰ-ꓢꓴ ꓔꓯ ꓞꓳ ꓗꓷˍ ꓟ ꓡꓰ ꓟꓽ ꓞꓲ ꓬꓲ ꓕꓲ ꓤꓶꓻ ꓡꓱꓸ ꓔꓯ ꓥ ꓟꓲ ꓢꓲ ꓒꓽ ꓔꓯ ꓔꓲ ꓖꓶ ꓗꓷ ꓟ ꓥ ꓡꓳ꓿ ꓕꓱ ꓟ ꓔꓯ ꓡꓳꓸ ꓢꓲ ꓠꓴ ꓐꓲ ꓥꓪ ꓠꓬ ꓢꓲ ꓒꓽ ꓬꓰ-ꓢꓴ ꓐꓱ ꓶ ꓮ ꓡꓲ ꓫꓵꓽ ꓢꓷ ꓮ ꓡꓲ ꓫꓵꓽ ꓔꓲ ꓖꓶ ꓓꓴ ꓗꓪ ꓐꓰ ꓣꓳ ꓠꓬ ꓢꓲ ꓒꓽ ꓔꓯ ꓖꓶ ꓓꓴ ꓬꓰ ꓔꓬ ꓡ ꓐꓯ ꓟ ꓔꓯ ꓝꓮꓲ ꓕꓲ ꓧꓪ ꓓꓵꓽ ꓙ ꓠꓬꓲ ꓓꓴ ꓬꓰ ꓡꓯ꓿